ꓬꓲꓼ ꓤ ꓠꓬꓲ ꓤ ꓐꓴ ꓟꓲ ꓠꓯ ꓕꓱ ꓟ ꓗꓪ ꓠꓬ ꓮꓸ ꓫꓵˍ ꓟꓲ ꓒꓳꓹ ꓡꓶꓸ ꓙꓰ ꓔꓬ ꓡꓳ꓿ ꓟꓽ ꓒꓳꓹ ꓡꓶꓸ ꓔꓬ ꓫꓵꓽ ꓕꓲ ꓫꓵꓽˍ ꓟꓲ ꓟꓽ ꓙꓳ꓿ ꓕꓶꓻ ꓞꓹ ꓫꓵꓽ ꓕꓲ ꓫꓵꓽˍ ꓟꓲ ꓟꓽ ꓙꓳ꓿ ꓮ ꓡꓲ ꓫꓵꓽ ꓕꓲ ꓒꓳꓹ ꓗꓪ ꓡꓳꓸ ꓠꓬꓲˍ ꓡ꓿ ꓮꓸ ꓫꓵˍ ꓟꓲ ꓟꓽ ꓕꓶꓻ ꓞꓹ꓿ ꓟꓲ ꓠꓯ ꓕꓱ ꓟ ꓗꓪ ꓢꓷꓸ ꓠꓲꓹ ꓙꓳ ꓓꓰ ꓡꓰ ꓢꓴ ꓥꓳ ꓐꓯ ꓢꓴ ꓥ ꓟꓲ ꓮꓽ ꓘꓶꓸ ꓟꓽ ꓟꓶ ꓫꓸ ꓠꓬ ꓬꓲ ꓕꓯꓽ ꓢꓲ ꓓꓻ ꓢꓴ ꓟꓬꓽ ꓡ ꓥꓳ꓿ ꓕꓱ ꓟ ꓡꓰ ꓐꓰ ꓟꓲ ꓠꓯ ꓕꓱ ꓟ ꓗꓪ ꓟꓬꓱ ꓓꓳꓽ ꓮꓽ ꓘꓶꓸ ꓙꓳˍ ꓡꓳ ꓐꓯ ꓢꓴ ꓥ ꓟꓲ ꓮꓽ ꓘꓶꓸ ꓟꓽ ꓟꓶ ꓫꓸ ꓕꓯ ꓬꓲ ꓕꓯꓽ ꓢꓲ ꓟꓬꓱ ꓓꓳꓽ ꓙꓳ ꓢꓴ ꓙꓳ ꓡ ꓥꓳ꓿ ꓮ ꓡꓲ ꓗꓷ ꓛꓲ ꓢꓯꓼ ꓕꓴ ꓮ ꓟꓬ ꓗꓪ ꓛꓲ ꓓꓻ ꓢꓴ ꓮ ꓟꓬ ꓗꓪ ꓛꓲ ꓐꓳ ꓢꓴˍ ꓟꓲ ꓮꓸ ꓫꓵ ꓥ ꓟꓲ ꓟꓽ ꓕꓶꓻ ꓞꓹ꓿ ꓬꓲ ꓕꓯꓽ ꓢꓲ ꓓꓻ ꓫꓵꓽ ꓓꓳ ꓡ ꓥꓳ꓿ ꓖꓳ ꓟ ꓡꓰ ꓐꓰ ꓣꓳ ꓟꓲ ꓠꓯ ꓞꓳ ꓤ ꓐꓴ ꓠꓬ ꓮꓽ ꓘꓶꓸ ꓠꓲꓹ ꓫꓵ ꓫꓵꓽ ꓮ ꓟꓬꓹ ꓘꓴꓽ ꓠꓯꓸꓼ ꓗꓪ ꓟ ꓕꓲ ꓫꓵꓽ ꓟ ꓠꓬ ꓟꓬꓱ ꓓꓳꓽ ꓢꓴ ꓡꓲꓽ ꓣꓳ ꓔꓯ ꓫꓱꓸ ꓖꓶ ꓡ ꓕꓯ ꓢꓴ ꓡꓲꓽ ꓣꓳ ꓔꓯ ꓡꓳꓸ ꓟꓴ ꓡ ꓕꓯ ꓣꓳ ꓠꓬ ꓗ ꓛꓲˍ ꓡꓳ꓿ ꓠꓲꓹ ꓒ ꓡꓳ꓿ ꓣꓳ ꓚꓲ ꓛꓬ ꓟꓬꓱ ꓓꓳꓽ ꓔꓯ ꓮꓽ ꓘꓶꓸ ꓠꓲꓹ ꓫꓵˍ ꓡꓳ꓿ ꓕꓱ ꓟ ꓠꓬ ꓕꓲ ꓑꓹ ꓤ ꓥ ꓡꓳ꓿ ꓖꓳ ꓡꓱ ꓠꓬꓲ ꓠꓬꓲꓸ ꓠꓬꓲ ꓣꓳ ꓢꓲꓽ ꓫꓬ ꓕꓳ ꓶ ꓗꓪ ꓑ ꓙꓽ ꓟꓶˍ ꓟ ꓟ-ꓕꓲ ꓕꓳ ꓶ 6 ꓕꓱ 19 ꓝꓲꓸ ꓗꓪ ꓐꓰ 23 ꓝꓲꓸ ꓗꓪ ꓢꓲ ꓒꓽ ꓬꓰ-ꓢꓴ ꓡꓰ ꓣꓳ ꓔꓯ ꓮ ꓡꓲ ꓐꓯ ꓔ ꓐꓯ ꓠꓬ ꓠꓴ ꓪꓽ ꓠꓲꓹ ꓟ ꓠꓬ ꓠꓴ ꓪꓽ ꓒꓴꓽ ꓶ ꓓꓻ ꓗꓪ ꓓꓻ ꓡꓳ ꓐꓯ ꓔ ꓡꓳ꓿ ꓣꓳ ꓠꓲꓹ ꓟ ꓠꓬ ꓣꓳ ꓒꓴꓽ ꓶ ꓓꓻ ꓗꓪ ꓮ ꓕꓯꓽ ꓟꓲ ꓖꓳ ꓗꓪ ꓓꓻ ꓡꓳ꓿ ꓖꓳ ꓡꓱ ꓠꓬꓲ ꓣꓳ ꓒꓴꓽ ꓶ ꓐꓯˍ ꓟ ꓮꓸ ꓫꓵ ꓥ ꓐꓯˍ ꓟ ꓢꓷꓸ ꓠꓲꓹ ꓫꓵˍ ꓠꓬ ꓣꓳ ꓠꓲꓹ ꓟ ꓮ ꓡꓲ ꓗꓪ ꓓꓻ ꓟ ꓓꓴꓽ ꓙꓽ ꓠ ꓔ ꓡꓳ꓿ ꓣꓳ ꓠꓲꓹ ꓟ ꓠꓬ ꓕꓲ ꓠꓬꓲ ꓕꓲ ꓠꓬꓲ ꓒꓴ ꓫꓵ ꓧꓪꓸ ꓗꓪ ꓡꓰ ꓓꓻ ꓔꓯꓹ ꓠꓬ ꓣꓳ ꓒꓴꓽ ꓶ ꓠꓬ ꓖꓳ ꓗꓪ ꓥ ꓡꓳ꓿ ꓕꓱ ꓟ ꓡꓰ ꓐꓰ ꓣꓳ ꓒꓴꓽ ꓶ ꓠꓬ ꓕꓲ ꓠꓬꓲ ꓕꓲ ꓠꓬꓲ ꓟꓬꓱꓽ ꓬꓰˍ ꓟ ꓟꓲꓽ ꓬꓲꓻ ꓡꓳꓸ ꓬꓰˍ ꓟ ꓡꓰ ꓠꓲꓹ ꓟ ꓠꓯꓸꓼ ꓗꓪ ꓐꓲ ꓓꓻ ꓠꓬ ꓣꓳ ꓒꓴꓽ ꓶ ꓠꓬ ꓖꓳ ꓟ ꓥ ꓡꓳ꓿ ꓕꓱ ꓟ ꓡꓰ ꓐꓰ ꓣꓳ ꓠꓲꓹ ꓟ ꓠꓬ ꓢꓴ ꓔꓯ ꓐꓯ ꓒꓬꓽˍ ꓟ ꓢꓴ ꓔꓯ ꓗꓸ ꓧꓪˍ ꓟ ꓛꓴꓽ ꓙꓳ ꓢꓴ ꓬꓰ ꓠꓹ ꓟ ꓕꓱ ꓡꓱ ꓐꓰ ꓓꓴꓽ ꓙꓽ ꓔꓬ ꓥꓳ ꓐꓯˍ ꓠꓬ ꓣꓳ ꓒꓴꓽ ꓶ ꓠꓬ ꓖꓳ ꓟ ꓥꓳ꓿ ꓣꓳ ꓒꓴꓽ ꓶ ꓮ ꓡꓲ ꓗꓪ ꓓꓻ ꓐꓯˍ ꓟ ꓢꓷꓸ ꓠꓹ ꓟ ꓟꓽ ꓢ꓿ ꓖꓳ ꓡꓱ ꓠꓬꓲ ꓠꓬꓲꓸ ꓠꓬꓲ ꓢꓲꓽ ꓫꓬ ꓕꓳ ꓶ ꓗꓪ ꓐꓯ ꓔ ꓟ ꓡꓰ ꓐꓰ ꓣꓳ ꓒꓴꓽ ꓶ ꓮ ꓡꓲ ꓗꓪ ꓓꓻ ꓐꓯˍ ꓟ ꓢꓷꓸ ꓠꓲꓹ ꓫꓵˍ ꓠꓬ ꓣꓳ ꓠꓲꓹ ꓟ ꓮ ꓡꓲ ꓗꓪ ꓓꓻ ꓐꓯˍ ꓟ ꓡꓳꓸ ꓠꓬꓲ ꓠ ꓗꓹ ꓡꓳ꓿ ꓣꓳ ꓠꓲꓹ ꓟ ꓠꓬ ꓮ ꓕꓯꓽ ꓟꓲ ꓒꓳꓹ ꓡꓴꓸ ꓔꓬ ꓟ ꓟꓲ ꓠꓯ ꓖꓴꓽ ꓙꓴꓽ ꓔꓯ ꓥꓳ ꓓꓻ ꓡ ꓐꓯˍ ꓟ ꓓꓴꓽ ꓙꓽ ꓠꓬꓲ ꓡꓯ꓿ ꓟꓬꓱ ꓓꓳꓽ ꓧꓪˍ ꓟ ꓢꓴ ꓡꓲꓽ ꓣꓳ ꓔꓯ ꓫꓱꓸ ꓖꓶ ꓡ ꓟ ꓢꓯꓼ ꓕꓴ ꓔꓬ ꓟ ꓝꓮꓲ ꓪꓽ ꓪꓴꓽ ꓘꓳˍ ꓟ ꓕꓱ ꓡꓱ ꓫꓵꓽ ꓮꓽ ꓙꓵ ꓠꓬ ꓐꓬ ꓡꓰ ꓗꓴꓸ ꓟ ꓟꓶ ꓡꓰ ꓗꓴꓸ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓠꓬꓲꓸ ꓠꓬꓲ ꓢꓲꓽ ꓫꓬ ꓕꓳ ꓶ ꓗꓪ ꓣꓳ ꓐꓴ ꓑ ꓙꓽ ꓟꓶˍ ꓟ ꓠꓬ ꓛꓵꓽ ꓡꓰ ꓗꓴꓸˍ ꓟ ꓐꓬ ꓡꓰ ꓗꓴꓸˍ ꓟ ꓐꓶꓽ ꓓꓲ ꓡꓳꓸ ꓓꓲ ꓜꓽ ꓗꓴꓸˍ ꓟ ꓒꓴꓽ ꓶ ꓔꓯ ꓕꓽ ꓧꓪꓹ꓿ ꓕꓲ ꓞꓲꓼ ꓕꓲ ꓑ ꓟꓽ ꓐꓬ ꓡꓰ ꓟ ꓒꓴꓽ ꓶ ꓔꓯ ꓧꓪ ꓐꓰ ꓢꓲ ꓒꓽ ꓬꓰ-ꓢꓴ ꓡꓰ ꓣꓳ ꓔꓯ ꓐꓯ ꓔ ꓡꓳ꓿ ꓮꓸ ꓫꓵ ꓑꓶꓸ ꓓꓴ ꓥ ꓐꓯ ꓠꓬ ꓟꓲ ꓠꓯ ꓕꓱ ꓟ ꓗꓪ ꓮꓸ ꓫꓵˍ ꓟꓲ ꓒꓳꓹ ꓡꓴ ꓙꓰ ꓔꓬ ꓡꓳ꓿ ꓣꓳ ꓥ ꓟꓲ ꓕꓲ ꓠꓬꓲ ꓡꓰ ꓕꓲ ꓠꓬꓲ ꓪꓴꓽ ꓡ ꓔꓬ ꓡꓳ꓿ ꓟꓳꓽ ꓡ ꓔꓬ ꓡꓳ꓿ ꓕꓲ ꓠꓬꓲ ꓙꓳˍ ꓠꓬ ꓢꓲ ꓒꓽ ꓔꓬ ꓗꓪ ꓬꓲꓼ ꓙꓰ ꓪ ꓥꓳ꓿ ꓖꓳ ꓡꓱ ꓠꓬ ꓕꓲ ꓞꓲꓼ ꓕꓲ ꓑ ꓕꓶꓻ ꓞꓹ ꓟ ꓠꓬ ꓮꓸ ꓫꓵ ꓥ ꓐꓯˍ ꓟ ꓠꓬ ꓠꓴ ꓠꓲꓹ ꓟꓬꓱꓽ ꓗꓪ ꓐꓰ ꓬꓰ ꓔꓬ ꓟ ꓪꓴ-ꓢ ꓔꓯ ꓠꓲꓹ ꓠꓴˍ ꓟ ꓐꓰ ꓚꓳ ꓡꓳ ꓚꓳ ꓫꓵ ꓐꓴ ꓔꓯ ꓠꓲꓹ ꓠꓴˍ ꓟ ꓕꓱ ꓡꓱ ꓫꓵꓽ ꓟꓬꓱꓽ ꓠꓬꓲꓽ ꓫꓵꓽ ꓡꓰ ꓕꓶꓻ ꓞꓹ ꓟ ꓥ ꓡꓳ꓿ ꓟꓲꓽ ꓕꓯ ꓙꓲ ꓡ ꓟꓬ ꓢꓶꓽ ꓒꓴ ꓡ ꓕꓯ ꓪꓴ-ꓢ ꓔꓯ ꓧꓶꓸ ꓕꓯ ꓮꓽ ꓙꓵ ꓡꓰ ꓙꓱ ꓢꓲ ꓠꓬꓲ ꓠꓬꓲꓸ ꓠꓬꓲ ꓕꓲ ꓠꓬꓲ ꓡꓱꓸꓼ ꓐꓱ ꓶ ꓢꓰꓹ ꓔꓬ ꓟ ꓑꓶꓸ ꓓꓴ ꓪꓴ-ꓢ ꓔꓯ ꓫꓸ ꓟꓳ ꓐꓯ ꓠ ꓗꓹ ꓡꓳ꓿ ꓮ ꓟꓶ ꓥ ꓟꓲ ꓮ ꓟꓲ ꓥ ꓟꓲ ꓢꓸ ꓠꓯꓼ ꓥ ꓟꓲ ꓢꓲ ꓒꓽ ꓬꓰ-ꓢꓴ ꓬꓲ ꓠꓲꓹ ꓟ ꓥꓯ ꓕꓲ ꓡꓬ ꓥꓳ꓿ ꓬꓲ ꓠꓬ ꓮ ꓕꓯˍ ꓟꓲ ꓒꓳꓹ ꓡꓴ ꓔꓬ ꓟ ꓟꓽ ꓙꓳ꓿ ꓖꓳ ꓡꓱ ꓠꓬꓲ ꓣꓳ ꓒꓳꓹ ꓡꓴ ꓙꓰ ꓗꓪ ꓟ ꓟꓲ ꓠꓯ ꓕꓱ ꓟ ꓗꓪ ꓔꓬ ꓕꓯ ꓣꓳ ꓠꓲꓹ ꓟ ꓠꓬ ꓒꓳꓹ ꓡꓴ ꓙꓰ ꓟꓽ ꓗꓪ ꓟ ꓪꓴ-ꓢ ꓔꓯ ꓥꓳ ꓠ ꓗꓹ ꓡꓳ ꓐꓰ ꓞꓲ ꓫꓬꓹ ꓕꓳ ꓶ ꓗꓪ ꓣꓳ ꓔꓯ ꓐꓯ ꓟꓴ ꓖꓶ ꓔ ꓬꓰˍ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓣꓳ ꓠꓲꓹ ꓟ ꓠꓬ ꓮ ꓡꓲ ꓗꓪ ꓓꓻˍ ꓡ꓾ ꓣꓳ ꓒꓴꓽ ꓶ ꓠꓬ ꓮ ꓡꓲ ꓗꓪ ꓥ ꓡ ꓐꓯˍ ꓟ ꓔꓯ ꓓꓴꓽ ꓙꓽ ꓠꓬꓲ ꓢꓲ ꓠꓬꓲ ꓣꓳ ꓠꓲꓹ ꓟ ꓠꓬ ꓒꓴ ꓫꓵꓻ ꓧꓪˍ ꓟ ꓗꓪ ꓢꓴ ꓔꓯ ꓐꓯ ꓒꓬꓽˍ ꓟ ꓗꓪ ꓟꓽ ꓢꓲꓽ ꓟꓽ ꓫꓬꓻˍ ꓟ ꓗꓪ ꓥꓳ ꓓꓻˍ ꓥꓳ ꓐꓯˍ ꓠꓬ ꓠꓬꓲꓸ ꓠꓬꓲ ꓫꓬꓹ ꓔꓱꓹ ꓢꓲ ꓪꓴ-ꓢ ꓐꓰ ꓕꓲ ꓛꓳ ꓣꓳ ꓠꓲꓹ ꓟ ꓠꓬ ꓟꓴꓽ ꓗꓪ ꓗꓴꓷꓼ ꓗꓪ ꓙꓳˍ ꓟ ꓖꓴ ꓙꓴ ꓔꓯ ꓥꓳ ꓔ ꓢꓲ ꓠꓬꓲ ꓠꓴ ꓠꓲꓹ ꓟꓬꓱꓽ ꓗꓪ ꓐꓰ ꓬꓰ ꓢꓲ ꓪꓴ-ꓢ ꓐꓰ ꓕꓲ ꓛꓳ ꓙꓰ ꓠꓹ ꓟ ꓣꓳ ꓢꓰ ꓕꓴ ꓙꓰ ꓓꓴ ꓬꓲ ꓡꓯ꓿